ꓕꓲ ꓟꓵ ꓡꓰ ꓕꓲ ꓟꓽ ꓗꓪ ꓔꓬ ꓟ ꓠꓲꓹ ꓠꓹ ꓟ ꓡꓲ ꓢꓴ ꓫꓵꓽ ꓤ ꓧꓪ ꓤ ꓐꓴ ꓠꓬꓲ ꓠꓬꓲ ꓝꓮꓲ ꓕꓲ ꓧꓶ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓪ ꓞꓳ ꓡꓲ ꓤ ꓐꓴ ꓔꓯ ꓢꓷꓸ ꓙ ꓟꓳ ꓙ ꓠꓲꓹ ꓫꓵˍ ꓟ ꓚꓱꓹ ꓠꓬ ꓪꓴꓽ ꓥꓴ ꓡ ꓟ ꓜꓲꓻ ꓗꓪ ꓐꓯˍ ꓟ ꓕꓱ ꓕꓲ ꓒꓳꓹ ꓗꓪ ꓐꓰ ꓢꓷꓸ ꓙ ꓟꓳ ꓙ ꓠꓲꓹ ꓫꓵˍ ꓡꓳ꓿ ꓥ ꓡꓳ꓿ ꓮ ꓟꓶ ꓟ ꓜꓲꓻ ꓠꓬ ꓪꓴꓽ ꓥꓴ ꓡ ꓟ ꓜꓲꓻ ꓥ ꓡꓳ꓿ ꓪꓴꓽ ꓥꓴ ꓡ ꓟ ꓜꓲꓻ ꓗꓪ ꓣꓳ ꓞꓳ ꓡꓲ ꓤ ꓐꓴ ꓮ ꓡꓲ ꓢꓲ ꓢꓰꓸ ꓔꓯ ꓠꓹ ꓔ ꓐꓯˍ ꓟ ꓕꓱ ꓕꓲ ꓒꓳꓹ ꓔꓯ ꓢꓷꓸ ꓙ ꓟꓳ ꓙ ꓩꓴ ꓡ ꓥꓳ꓿ ꓠꓬꓲ ꓠꓹ ꓟ ꓞꓳ ꓡꓰ ꓪꓽ ꓡꓰ ꓤ ꓐꓴ ꓪꓴꓽ ꓥꓴ ꓡ ꓟ ꓜꓲꓻ ꓗꓪ ꓩꓲ-ꓢꓲ-ꓐꓴ ꓕꓲ ꓟ ꓔꓯ ꓓꓰ ꓜꓱꓽ ꓢꓲ ꓠꓬꓲ ꓠꓴ ꓬꓲ ꓙꓵꓻ ꓔꓯ ꓖꓴ ꓠꓬ ꓡ ꓕꓱ ꓡꓱ ꓕꓽ ꓗꓷ ꓡꓰ ꓝꓲ꓿ ꓠꓴ ꓕꓱ ꓡꓱ ꓮ ꓔꓳ ꓔꓳ ꓬꓲ ꓙꓵꓻ ꓔꓯ ꓖꓴ ꓡꓰ ꓝꓲˍ ꓟ ꓠꓬ ꓣꓳ ꓜꓲꓻ ꓔꓯ ꓐꓬ ꓡꓰ ꓝꓲˍ ꓟ ꓡꓰ ꓐꓰ ꓥ ꓡꓳ꓿ ꓖꓴ ꓡꓰ ꓔ ꓟ ꓪꓴꓸ ꓠꓬꓲ ꓠꓬꓲ ꓠꓹ ꓟ ꓞꓳ ꓡꓰ ꓪꓽ ꓡꓰ ꓤ ꓐꓴ ꓣꓳ ꓬꓲ ꓙꓵꓻ ꓮ ꓡꓲ ꓙꓳˍ ꓟ ꓮ ꓡꓲ ꓣꓳ ꓪꓴ-ꓢ ꓔꓯ ꓓꓳꓹ ꓟꓴ ꓫꓱꓸ ꓖꓶ ꓐ ꓡ ꓝꓲ ꓐꓰ ꓓꓽ ꓪꓴꓸ ꓐꓰ ꓠꓲꓹ ꓫꓵˍ ꓟ ꓥ ꓡꓳ꓿ ꓮ ꓔꓯ ꓡꓰ ꓕꓱ ꓐꓯ ꓠꓬ ꓩꓳꓸ ꓔꓯ ꓓꓰ ꓛꓳ ꓔꓲ-ꓪꓲ ꓔꓯ ꓓꓰ ꓛꓳ ꓢꓲ ꓠꓬꓲ ꓮ ꓟꓶ ꓟ ꓜꓲꓻ ꓗꓪ ꓠꓬ ꓪꓴ-ꓢ ꓔꓯ ꓟꓽ ꓢꓷ ꓪꓴ-ꓢ ꓔꓯ ꓟꓲ ꓡꓰˍ ꓟ ꓮꓽ ꓟꓬꓹ ꓗꓪ ꓛꓲ ꓙꓳˍ ꓡꓳ꓿ ꓠꓬꓲ ꓠꓹ ꓟ ꓞꓳ ꓡꓰ ꓪꓽ ꓡꓰ ꓤ ꓐꓴ ꓪꓴ-ꓢ ꓗꓪ ꓐꓰ ꓟꓽ ꓥ ꓠꓬ ꓣꓳ ꓮꓸ ꓫꓵ ꓥꓯ ꓟꓲ ꓟꓽ ꓐ ꓡ ꓟ ꓪꓴꓸ ꓠꓬꓲ ꓣꓳ ꓡꓰ ꓕꓱˍ ꓟ ꓕꓲ ꓙꓵꓹ ꓗꓪ ꓠꓴ ꓢꓲꓽ ꓫꓬ ꓕꓳ ꓶ ꓕꓲ ꓕꓱ ꓵ ꓐ ꓡ꓾ ꓟꓴꓽ ꓗꓪ ꓕꓲ ꓙꓵꓹ ꓗꓪ ꓐꓰ ꓫꓱꓸ ꓖꓶ ꓐ ꓡ꓾ ꓛꓲ ꓡꓳ ꓡꓯꓼ ꓡꓳ ꓕꓲ ꓙꓵꓹ ꓗꓪ ꓐꓰ ꓫꓱꓸ ꓖꓶ ꓐ ꓡ꓾ ꓠꓴ ꓮ ꓡꓲ ꓬꓰ ꓐ ꓡ ꓟ ꓮ ꓡꓲ ꓪꓴ-ꓢ ꓔꓯ ꓫꓱꓸ ꓖꓶ ꓓꓳꓹ ꓟꓴ ꓪꓽ ꓡꓰ ꓝꓲ ꓓꓴ ꓬꓲ ꓡꓯ꓿ ꓝꓮꓲ ꓕꓲ ꓫꓵꓽ ꓥꓯ ꓠꓴ ꓡꓰ ꓕꓱˍ ꓕꓯ ꓮꓽ ꓔꓳ ꓬꓲ ꓙꓵꓻ ꓔꓯ ꓟꓽ ꓒꓬꓽ ꓒꓬꓽ ꓡꓳ ꓖꓪ ꓓꓴ ꓕꓲ ꓫꓵꓽ ꓫꓵꓽ ꓔꓯ ꓠꓴ ꓬꓰ ꓪꓽ ꓡꓰ ꓝꓲ꓿ ꓠꓴ ꓖꓳ ꓡꓲ ꓡꓳ ꓖꓪ ꓓꓴ ꓕꓲ ꓫꓵꓽ ꓫꓵꓽ ꓔꓯ ꓬꓰ ꓪꓽ ꓡꓰˍ ꓠꓬ ꓠꓴ ꓥꓯꓸ ꓟꓲ ꓟꓬꓽ ꓠꓬꓲ ꓐꓶꓸ ꓠꓬꓲ ꓗꓳꓸ ꓓꓵ ꓔꓬ ꓢ ꓡ ꓢꓲ ꓜꓲꓻ ꓥꓯꓸ ꓟꓲ ꓫꓵꓻ ꓡ ꓥꓳ꓿ ꓮꓽ ꓠꓱ ꓕꓯ ꓞꓳ ꓘꓹ ꓕꓲ ꓘꓹ ꓗꓪ ꓑꓮꓲ ꓕꓲ ꓟ ꓙꓳˍ ꓡꓳ꓿ ꓗꓪ ꓑꓮꓲ ꓗꓪ ꓠꓬ ꓕꓲ ꓘꓹ ꓡꓰ ꓕꓲ ꓘꓹ ꓗꓪ ꓐꓰ ꓡꓻˍ ꓟ ꓞꓳ ꓤ ꓠꓬ ꓮꓽ ꓟꓯꓹ ꓦ ꓗꓪ ꓛꓲ ꓜꓲꓼˍ ꓡꓳ꓿ ꓖꓳ ꓟ ꓗꓪ ꓞꓳ ꓡꓰ ꓕꓲ ꓐꓱ ꓠꓬ ꓛꓲ ꓡꓴ ꓡꓰ ꓡꓴ ꓟꓴꓽ ꓖꓪ ꓗꓪ ꓐꓰ ꓪꓴ-ꓢ ꓔꓯ ꓮꓽ ꓟꓬꓹ ꓗꓪ ꓛꓲ ꓫꓱꓽ ꓖꓶ ꓗꓳ꓿ ꓬꓲ ꓪꓽ ꓫꓱꓽ ꓖꓶˍ ꓟ ꓗꓪ ꓬꓲ ꓪꓽ ꓓꓳꓹ ꓟꓴˍ ꓟ ꓗꓪ ꓥ ꓟꓲ ꓬꓲ ꓪꓽ ꓠꓲꓹ ꓟ ꓐ ꓐ ꓠꓲꓹ ꓡꓱꓼ ꓡꓱ ꓫꓱꓽ ꓖꓶˍ ꓟ ꓔꓯ ꓡꓳꓸ ꓟꓳˍ ꓕꓯ ꓑꓮꓲ ꓗꓪ ꓡ ꓢꓴ ꓮꓽ ꓙꓵ ꓥ ꓟꓲ ꓮꓽ ꓘꓶꓸ ꓗꓪ ꓛꓲ ꓠꓲꓹ ꓟ ꓢ ꓡꓰˍ ꓟ ꓔꓯ ꓕꓱ ꓡꓰ ꓡꓳꓸ ꓟꓳˍ ꓡꓳ꓿ ꓠꓬꓲ ꓠꓹ ꓟ ꓣꓳ ꓞꓳ ꓡꓰ ꓤ ꓐꓴ ꓐꓯ ꓡꓳꓸ ꓡ ꓟ ꓗꓪ ꓣꓳ ꓮ ꓡꓲ ꓐꓰ ꓢꓷ ꓪꓽ ꓓ ꓐꓯ ꓠꓬ ꓣꓳ ꓞꓳ ꓡꓰ ꓤ ꓐꓴ ꓠꓬ ꓢꓰꓼ ꓙꓳˍ ꓟ ꓪꓽ ꓠꓬꓲˍ ꓟ ꓕꓲ ꓙꓵꓹ ꓥ ꓟ ꓪꓴꓸ ꓠꓬꓲ ꓣꓳ ꓐ ꓡ ꓕꓲ ꓒꓳꓹ ꓗꓪ ꓐꓰ ꓢꓴ ꓗꓹ ꓛꓲ ꓡꓰ ꓠꓽ ꓢꓴ ꓠꓲꓹ ꓟ ꓢ ꓡꓰ ꓠ ꓮ ꓟꓬꓹ ꓗꓪ ꓛꓲ ꓬꓰ ꓐ ꓡ ꓟ ꓥ ꓡꓳ꓿ ꓠꓬꓲꓸ ꓠꓬꓲ ꓣꓳ ꓕꓱ ꓗꓪ ꓮ ꓡꓲ ꓐꓲ ꓡꓳꓸ ꓟꓳˍ ꓐꓯ ꓠꓬ ꓞꓳ ꓡꓲ ꓤ ꓐꓴ ꓡꓰ ꓪꓴ-ꓢ ꓔꓯ ꓫꓱꓸ ꓖꓶ ꓛꓲ ꓡꓳ ꓡꓰ ꓡꓳ ꓫꓱꓸ ꓖꓶˍ ꓟ ꓗꓪ ꓐꓰ ꓑꓮꓲ ꓗꓪ ꓡ ꓢꓴ ꓐꓴ ꓮꓽ ꓙꓵ ꓢꓴ ꓠꓬ ꓠꓲꓹ ꓟ ꓗꓹ ꓛꓲ ꓡꓰ ꓢꓲ ꓠꓲ ꓟꓲ ꓦꓲ ꓗꓪ ꓟꓲ ꓥ ꓟꓲ ꓡ ꓟ ꓓ ꓗꓪ ꓛꓲ ꓗꓷ ꓡꓰˍ ꓟ ꓥ ꓡꓳ꓿ ꓗꓳ ꓡꓰ ꓔ ꓟ ꓪꓴꓸ ꓠꓬꓲ ꓣꓳ ꓞꓳ ꓡꓲ ꓪꓽ ꓡꓲ ꓤ ꓐꓴ ꓮ ꓡꓲ ꓗꓪ ꓔꓬ ꓢꓴ ꓥ ꓡ ꓐꓰ ꓡꓰ ꓮ ꓡꓲ ꓟꓴ ꓗꓪ ꓔꓬ ꓢꓴ ꓥ ꓡ ꓐꓰ ꓡꓰ ꓠꓲ ꓪꓴ-ꓢ ꓔꓯ ꓛꓲ ꓡꓳ ꓡꓰ ꓡꓳ ꓗꓪ ꓚꓳ ꓠꓲ ꓥ ꓡ ꓐꓰ ꓡꓰ ꓠꓲ ꓪꓴ-ꓢ ꓔꓯ ꓫꓱꓸ ꓖꓶ ꓓꓳꓹ ꓟꓴˍ ꓟ ꓗꓪ ꓢꓯꓼ ꓪꓽ ꓙꓳ ꓙꓳ ꓫꓱꓸ ꓖꓶ ꓫꓱꓸ ꓖꓶ ꓡꓰ ꓐꓰ ꓐꓰ ꓠꓲꓹ ꓫꓵˍ ꓟ ꓥ ꓡꓳ꓿ ꓮꓸ ꓫꓵ ꓗꓪ ꓡꓰ ꓪꓴ-ꓢ ꓗꓪ ꓐꓰ ꓟꓽ ꓥ ꓠꓬ ꓣꓳ ꓧꓪꓸ ꓡꓰˍ ꓟ ꓕꓲ ꓫꓵꓽ ꓠꓬ ꓟꓲ ꓟꓽ ꓙꓳ꓿ ꓗꓳ ꓡꓰ ꓔ ꓟ ꓪꓴꓸ ꓠꓬꓲ ꓣꓳ ꓟꓲ ꓬꓲ ꓚꓱꓹ ꓥ ꓮꓽ ꓙꓵ ꓕꓲ ꓢꓲ ꓠꓯꓸ ꓗꓪ ꓪꓴ-ꓢ ꓔꓯ ꓡꓲ ꓙꓱ ꓢꓲ ꓣꓳ ꓟꓲ ꓬꓲ ꓢꓯꓼ ꓕꓴˍ ꓐꓯ ꓠꓬ ꓪꓴꓽ ꓟꓴ ꓡ ꓟ ꓜꓲ ꓗꓪ ꓟꓬ ꓠꓬꓲ ꓐꓶꓸ ꓠꓬꓲ ꓪꓴꓽ ꓟꓴ ꓡ ꓢꓲ ꓠꓬꓲ ꓪꓴ-ꓢ ꓬꓲ ꓟꓲ ꓓꓳꓽ ꓥ ꓟꓲ ꓟꓬ ꓠꓬꓲ ꓐꓶꓸ ꓠꓬꓲ ꓟꓳꓻ ꓡ ꓓꓴ ꓥ ꓡꓳ꓿ ꓠ ꓡꓳ ꓘꓳ ꓣꓳ ꓙ ꓢꓴ ꓐꓴ ꓔꓯ ꓮꓽ ꓘꓶꓻ ꓫꓸ ꓟꓳ ꓪ꓿ ꓡ ꓠꓹ ꓟ ꓙꓲ ꓗꓪ ꓥ ꓟꓲ ꓣꓳ ꓡꓰ ꓫꓵꓽ ꓝꓸ ꓢꓴ ꓠ ꓡꓳ ꓖꓰ ꓓꓴ ꓬꓰ ꓡꓯ꓿ ꓮꓽ ꓙꓵ ꓢꓴ ꓧꓪ ꓧꓪ ꓔꓬ꓿